ꓕꓲ ꓠꓬꓲ ꓙꓳˍ ꓕꓯ ꓮꓽ ꓟꓬꓹ ꓛꓲ ꓪꓴꓽˍ ꓟ ꓢꓯꓸ ꓐꓬꓱꓽ ꓡꓳꓸ ꓔꓶ ꓗꓪ ꓦꓲ ꓢꓲ ꓒꓽ ꓕꓲ ꓣꓳ ꓔꓬ ꓡꓳ꓿ ꓬꓲ ꓥꓯ ꓬꓲ ꓟꓬꓱꓽ ꓬꓰ ꓠꓹ ꓟ ꓮꓽ ꓙꓵ ꓔꓯ ꓠꓲꓹ ꓟ ꓗꓪ ꓗꓶ ꓔ ꓢꓲ ꓢꓯꓼ ꓕꓴˍ ꓡꓳ꓿ ꓦꓲ ꓢꓲ ꓒꓽ ꓖꓳ ꓕꓲ ꓣꓳ ꓔꓯ ꓡ ꓞꓳ ꓐꓴ ꓠꓬ ꓚ ꓑꓸ ꓚ ꓥ ꓢꓲ ꓦꓲ ꓢꓲ ꓔꓬ ꓡꓳ ꓐꓰ ꓐꓯ ꓢꓲ ꓠꓬꓲ ꓟꓽ ꓒꓴ ꓕꓱ ꓡꓱ ꓬꓰˍ ꓡꓳ꓿ ꓖꓳ ꓕꓲ ꓣꓳ ꓠꓬ ꓢꓴ ꓡꓰ ꓮ ꓡꓲ ꓐꓯ ꓥ ꓟꓲ ꓬꓲ ꓟꓬꓱꓽ ꓬꓰ ꓠꓹ ꓟ ꓮꓽ ꓙꓵ ꓔꓯ ꓬꓰ ꓔꓬ ꓡꓳ꓿ ꓦꓲ ꓢꓲ ꓓꓳ ꓡꓰ ꓠꓬ ꓢꓯꓸ ꓐꓬꓱꓽ ꓡꓳꓸ ꓔꓶ ꓗꓪ ꓥ ꓟꓲ ꓟꓬꓱꓽ ꓬꓰˍ ꓡꓳ꓿ ꓕꓲ ꓠꓬꓲ ꓛꓲ ꓡ ꓕꓯ ꓢꓯꓸ ꓐꓬꓱꓽ ꓡꓳꓸ ꓔꓶ ꓔꓯ ꓧꓳꓽ ꓪꓴꓽ ꓟꓴ ꓢꓴ ꓐꓴ ꓔꓯ ꓕꓱ ꓡꓱ ꓐꓯˍ ꓡꓳ꓿ ꓟꓽ ꓟꓶ ꓫꓸ ꓕꓯ ꓥꓪ ꓠꓬ ꓢꓯꓸ ꓐꓬꓱꓽ ꓡꓳꓸ ꓔꓶ ꓔꓯ ꓧꓳꓽ ꓪꓴꓽ ꓟꓴ ꓢꓴ ꓕꓲ ꓣꓳ ꓒꓬꓱꓼ ꓡ ꓓꓴ ꓥꓳ ꓐꓰ ꓐꓯ ꓖꓶˍ ꓡꓳ꓿ ꓖꓳ ꓕꓯ ꓢꓯꓸ ꓐꓬꓱꓽ ꓡꓳꓸ ꓔꓶ ꓗꓪ ꓧꓳꓽ ꓪꓴꓽ ꓟꓴ ꓔꓬ ꓢꓴ ꓕꓲ ꓣꓳ ꓡꓰ ꓠꓴ ꓦꓲ ꓢꓲ ꓒꓽ ꓠꓬ ꓟꓬꓱꓽ ꓬꓰ ꓢꓴ ꓐꓴ ꓔꓯ ꓧꓳꓽ ꓪꓴꓽ ꓟꓴ ꓢꓴ ꓮ ꓕꓯ ꓥ ꓟꓲ ꓟꓽ ꓒꓬꓱꓼ ꓡ ꓐꓰ ꓐꓯ ꓢꓲ ꓠꓬꓲ ꓟꓽ ꓒꓴ ꓕꓱ ꓡꓱ ꓬꓰˍ ꓡꓳ꓿ ꓖꓳ ꓡꓱ ꓥ ꓟꓲ ꓦꓲ ꓢꓲ ꓒꓽ ꓖꓳ ꓕꓲ ꓣꓳ ꓠꓬ ꓢꓯꓸ ꓐꓬꓱꓽ ꓡꓳꓸ ꓔꓶ ꓗꓪ ꓬꓲ ꓟꓬꓱꓽ ꓬꓰ ꓠꓹ ꓟ ꓮꓽ ꓟꓬꓹ ꓔꓯ ꓢꓯꓼ ꓕꓴ ꓬꓲ ꓠꓲꓹ ꓫꓵˍ ꓟ ꓮꓽ ꓙꓵ ꓔꓯ ꓬꓲ ꓙꓵꓹ ꓣꓳ ꓢꓲ ꓢꓯꓼ ꓕꓴˍ ꓡꓳ꓿ ꓟꓽ ꓟꓶ ꓫꓸ ꓕꓯ ꓢꓯꓸ ꓐꓬꓱꓽ ꓡꓳꓸ ꓔꓶ ꓗꓪ ꓟꓲꓽ ꓬꓰ ꓔꓬ ꓢꓴ ꓐꓴ ꓮꓽ ꓙꓵ ꓠꓬ ꓒꓴ ꓮꓽ ꓟꓬꓹ ꓪˍ ꓟ ꓟꓬꓱꓽ ꓗꓪ ꓟꓬꓱꓽ ꓬꓰ ꓙꓰˍ ꓡꓳ꓿ ꓖꓳ ꓕꓯ ꓬꓲ ꓠꓬ ꓟꓬꓱꓽ ꓬꓰ ꓠ ꓗꓹ ꓟ ꓮꓽ ꓙꓵ ꓔꓯ ꓟꓬꓱꓽ ꓬꓰ ꓢꓲ ꓢꓯꓸ ꓐꓬꓱꓽ ꓡꓳꓸ ꓔꓶ ꓗꓪ ꓥ ꓟꓲ ꓙꓵꓽ ꓢꓴ ꓕꓲ ꓣꓳ ꓒꓬꓱꓼ ꓡꓳ꓿ ꓟꓽ ꓟꓶ ꓫꓸ ꓕꓯ ꓢꓯꓸ ꓐꓬꓱꓽ ꓡꓳꓸ ꓔꓶ ꓗꓪ ꓓꓳ ꓑ ꓕꓲ ꓣꓳ ꓡ ꓢꓲ ꓢꓲꓽ ꓫꓬ ꓟꓽ ꓢꓲꓽ ꓫꓬ ꓡꓴ ꓠꓬꓲˍ ꓡꓳ꓿ ꓖꓳ ꓕꓯ ꓮꓽ ꓘꓶꓸ ꓢꓲꓽ ꓫꓬ ꓟ ꓔꓯ ꓡꓳꓸ ꓟꓳˍ ꓕꓯ ꓡꓳ ꓑ ꓠꓬ ꓮꓽ ꓟ ꓡꓰ ꓬꓰˍ ꓟ ꓥ ꓡ ꓐꓰ ꓠꓽ ꓠꓬꓲˍ ꓕꓯ ꓥꓪ ꓡꓰ ꓬꓰ ꓦ ꓟ ꓥ ꓡꓳ ꓐꓰ ꓒꓳꓹ ꓖꓶˍ ꓡꓳ꓿ ꓖꓳ ꓕꓯ ꓡꓳ ꓑ ꓠꓬ ꓮꓽ ꓘꓶꓸ ꓗꓸ ꓛꓲ ꓡꓰ ꓢꓲ ꓦꓲ ꓢꓲ ꓒꓽ ꓔꓯ ꓢꓯꓸ ꓐꓬꓱꓽ ꓡꓳꓸ ꓔꓶ ꓗꓪ ꓟꓬꓱꓽ ꓬꓰ ꓢꓴ ꓔꓯ ꓧꓳꓽ ꓣꓳ ꓟꓴ ꓢꓴ ꓙꓵꓽ ꓪ ꓖꓶ ꓗꓷ ꓪ꓿ ꓥ ꓪ ꓬꓲꓼ ꓤ ꓠꓬꓲ ꓤ ꓐꓴ ꓕꓱ ꓔꓲ ꓥꓳꓽ ꓔꓯ ꓣꓳ ꓡꓳꓸ ꓟꓳˍ ꓕꓯ ꓓ-ꓪꓵ ꓕꓯ ꓠꓬ ꓠꓬꓲ ꓟꓽ ꓒꓴ ꓕꓱ ꓡꓱ ꓬꓰˍ ꓟ ꓔꓯ ꓣꓳ ꓡꓳꓸ ꓟꓳˍ ꓡꓳ꓿ ꓖꓳ ꓡꓱ ꓐꓯ ꓥ ꓟꓲ ꓬꓲ ꓠꓬ ꓠꓲꓹ ꓟ ꓟꓽ ꓙꓬ ꓙꓬ ꓡꓰ ꓢꓯꓼ ꓕꓴ ꓔꓶ ꓙꓱꓼ ꓔꓯ ꓮꓽ ꓟꓴ ꓟꓴ ꓗꓪ ꓛꓬ ꓢꓲ ꓢꓯꓼ ꓕꓴ ꓡꓳꓹ ꓬꓰˍ ꓟ ꓪꓴꓸ ꓠꓬꓲ ꓟꓽ ꓟꓶ ꓫꓸ ꓕꓯ ꓢꓯꓸ ꓐꓬꓱꓽ ꓡꓳꓸ ꓔꓶ ꓗꓪ ꓟꓬꓱꓽ ꓬꓰ ꓢꓴ ꓔꓯ ꓧꓳꓽ ꓣꓳ ꓟꓴ ꓢꓴ ꓕꓲ ꓣꓳ ꓒꓬꓱꓼ ꓡ ꓟ ꓥ ꓡꓳ꓿ ꓟꓲ ꓠꓯ ꓗꓪ ꓟꓲꓽ ꓬꓰ ꓢꓴ ꓮꓽ ꓟꓬꓹ ꓔꓬ ꓡꓳ꓿ ꓕꓲ ꓐꓱ ꓠꓬ ꓒꓴ ꓪ ꓠꓹ ꓟ ꓡꓰ ꓓꓴꓽ ꓙꓽ ꓢꓲ ꓬꓰˍ ꓡꓳ꓿ ꓕꓲ ꓐꓱ ꓠꓬ ꓟꓬꓱꓽ ꓔꓯ ꓠꓲꓹ ꓠꓴ ꓢꓲ ꓟꓬꓱꓽ ꓬꓰ ꓔꓬ ꓢꓴ ꓐꓴ ꓙꓳˍ ꓡꓳ꓿ ꓣꓳ ꓟꓬꓱꓽ ꓬꓰˍ ꓟ ꓮꓽ ꓙꓵ ꓔꓯ ꓔꓶ ꓙꓱꓼ ꓛꓬ ꓢꓲ ꓢꓯꓼ ꓕꓴˍ ꓐꓷˍ ꓠꓬ ꓕꓲ ꓠꓬꓲ ꓠꓬ ꓧꓪꓸ ꓡꓰ ꓓꓴ ꓔꓯ ꓣꓳ ꓘꓳ ꓣꓴ ꓟꓶ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿